ꓮ ꓪꓰ ꓡꓲ ꓢꓴ ꓢꓰꓽ ꓔꓯ ꓠ ꓡꓳꓸ ꓢꓰꓼ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓕꓱ ꓔ ꓐ ꓥꓪ ꓢꓶ ꓙ ꓟꓳ ꓙ ꓠꓲꓹ ꓫꓵˍ ꓟ ꓠꓬ ꓢ ꓐꓰ ꓮ ꓡꓲ ꓑꓰꓸ ꓫꓵ ꓗꓪ ꓐꓴ ꓦ ꓟ ꓢꓲꓼ ꓔꓯ ꓢꓰꓸ ꓔꓬ ꓙꓰ ꓗꓴ ꓐꓯ ꓟ ꓐꓰ ꓘꓶꓽ ꓔꓯ ꓢꓶ ꓙ ꓟꓳ ꓙ ꓠꓲꓹ ꓫꓵˍ ꓡꓳ꓿ ꓛꓳꓽ ꓒꓯꓹ ꓐꓴ ꓒꓬꓱꓼ ꓡ ꓠꓲꓹ ꓫꓵˍ ꓟ ꓟꓶꓽ ꓕꓲ ꓙꓰ ꓗꓴ ꓔꓯ ꓓꓴꓽ ꓙꓽ ꓔ ꓟ ꓥ ꓕ ꓑꓳ ꓛꓳꓽ ꓒꓯꓹ ꓐꓴ ꓔꓯ ꓠꓲꓹ ꓟ ꓗꓪ ꓬꓲ ꓙꓽ ꓗꓹ ꓛꓲˍ ꓐꓯ ꓟ ꓔꓯ ꓓꓴꓽ ꓙꓽ ꓔ꓿ ꓮꓸ ꓫꓵ ꓑꓶꓸ ꓓꓴ ꓬꓲ ꓠꓬ ꓐꓯ ꓟ ꓔꓯ ꓛꓳꓽ ꓒꓯꓹ ꓐꓴ ꓢꓶꓸ ꓠ ꓢꓰꓼ ꓕꓴ ꓠ ꓗꓹ ꓡꓳ꓿ ꓙꓲˍ ꓟ ꓚꓱꓹ ꓔꓯ ꓡꓰ ꓓꓴꓽ ꓙꓽ ꓠ ꓗꓹ ꓡꓳ꓿ ꓓꓴꓲ ꓙꓲˍ ꓟ ꓫꓸ ꓪ ꓡꓰ ꓕꓱ ꓠ ꓗꓹ ꓡꓳ꓿ ꓖꓳ ꓟ ꓑꓶꓸ ꓓꓴ ꓗꓸ ꓛꓲ ꓛꓲ ꓢꓰꓹ ꓔꓬ ꓟꓶ ꓡ ꓥꓳ꓿ ꓛꓳꓽ ꓒꓯꓹ ꓐꓴ ꓣꓳ ꓮꓸ ꓫꓵ ꓬꓲˍ ꓟꓲ ꓣꓳ ꓠꓲꓹ ꓟ ꓔꓯ ꓣꓳ ꓦ ꓡꓱ ꓐꓳ ꓠ ꓗꓹ ꓡꓳ꓿ ꓒꓬꓱꓼ ꓡ ꓥ ꓢꓶ ꓖꓴ ꓡꓲ ꓙꓽ ꓟꓶ ꓢꓲ ꓕꓲ ꓫꓵꓽ ꓫꓵꓽ ꓬꓲꓻ ꓕꓽ ꓠꓲ ꓠꓬꓲ ꓕꓲ ꓗꓪ ꓟꓽ ꓒꓬꓱꓼ ꓡ ꓥꓳ꓿ ꓛꓳꓽ ꓒꓯꓹ ꓐꓴ ꓣꓳ ꓛꓲ ꓔꓯ ꓢꓰꓼ ꓕꓴ ꓠꓬꓹ ꓕꓽ ꓣꓳ ꓕꓽ ꓐꓰ ꓪꓽ ꓡꓰ ꓢꓲ ꓢꓷꓸ ꓠꓲꓹ ꓗꓴ ꓠꓲꓹ ꓫꓵˍ ꓟ ꓠꓬ ꓣꓳ ꓔꓯ ꓘꓹ ꓗꓳ ꓡꓳ ꓛꓳ ꓗꓪ ꓘꓶꓻ ꓡꓲ ꓓꓴ ꓫꓸ ꓕꓱˍ ꓟ ꓛꓳꓽ ꓒꓯꓹ ꓐꓴ ꓔꓯˍ ꓟꓲ ꓡꓳ ꓩꓴ ꓗꓷ꓿ ꓣꓳ ꓛꓲ ꓗꓪ ꓧꓪꓸ ꓡꓰ ꓢꓲ ꓠꓲꓹ ꓫꓵˍ ꓠꓬ ꓛꓳꓽ ꓒꓯꓹ ꓐꓴ ꓔꓯ ꓮꓸ ꓫꓵ ꓐꓰ ꓓꓴ ꓟꓽ ꓙꓳ ꓠ ꓗꓹ ꓡꓳ꓿ ꓢꓴ ꓤ ꓥ ꓕ ꓑꓳꓸ ꓪꓴꓽ ꓓꓲꓽ ꓡꓰˍ ꓟ ꓪꓴꓽ ꓟꓬ ꓙꓳˍ ꓡꓳ꓿ ꓖꓳ ꓡꓱ ꓥ ꓟꓲ ꓬꓲ ꓙꓽ ꓒꓬꓱꓼ ꓡ ꓠ ꓗꓪ ꓛꓲ ꓣꓳ ꓮꓽ ꓙꓵ ꓬꓲꓻ ꓟꓽ ꓐ ꓡ꓿ ꓞꓳ ꓡꓲ ꓢꓴ ꓐꓲ ꓧꓪꓸ ꓡꓲ ꓢꓴ ꓐꓴ ꓔꓯ ꓮꓽ ꓘꓶꓸ ꓦ ꓔ ꓟ ꓖꓳ ꓟ ꓥꓳ꓿ ꓠꓻ ꓡꓳꓸ ꓢꓰꓼ ꓖꓶ ꓔꓬ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓐꓰ ꓡꓴ ꓬꓰˍ ꓟ ꓢꓶ ꓙ ꓟꓳ ꓙ ꓘꓶꓽ ꓔꓯ ꓮꓽ ꓙꓵ ꓢꓴ ꓬꓲꓻ ꓐ ꓡ ꓠ ꓗꓪ ꓛꓲ ꓕꓲ ꓪꓺꓼ ꓢꓰꓼ ꓕꓴ ꓪꓽ ꓡꓰ ꓢꓲ ꓡꓯ꓿